ꓠꓲꓹ ꓠꓴ ꓟ ꓮ ꓐꓽ ꓮ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓬꓲꓻ ꓗꓸ ꓟ ꓡꓲꓽ ꓐꓰ ꓐꓯˍ ꓟ ꓕꓱ ꓕꓲ ꓒꓳꓹ ꓗꓪ ꓐꓰ ꓢꓷꓸ ꓙ ꓟꓳ ꓙ ꓒꓴ ꓡ ꓥꓳ꓿ ꓮ ꓠꓴ ꓕꓯ ꓟꓲ ꓟꓲ ꓦ ꓐ ꓟꓶ ꓦ ꓟꓲ ꓦꓲ ꓬꓲ ꓫꓵꓸ ꓥꓯ ꓮꓽ ꓘꓶꓸ ꓫꓸ ꓔ ꓟ ꓕꓲ ꓣꓳ ꓡꓰ ꓒꓴ ꓫꓵꓻ ꓧꓪ ꓢꓲ ꓠꓬꓲ ꓢꓴ ꓟꓴꓽ ꓗꓪ ꓢꓷꓸ ꓠꓲꓹ ꓙꓳ ꓢꓴ ꓗꓪ ꓖꓲ ꓝꓸ ꓥ꓿ ꓬꓲ ꓪꓽ ꓡꓲ ꓣꓳ ꓥꓯ ꓮꓽ ꓘꓶꓸ ꓗꓸ ꓛꓲ ꓢꓲ ꓠꓬꓲ ꓕꓲ ꓣꓳ ꓡꓰ ꓕꓲ ꓣꓳ ꓬꓲꓻ ꓙ ꓗꓴ ꓢꓲ ꓟꓲ ꓠꓯ ꓢꓷꓸ ꓠꓲꓹ ꓔꓯ ꓖꓳ ꓡꓱ ꓢꓳ ꓔꓬ ꓥ꓿ ꓕꓲ ꓠꓬꓲ ꓡꓳꓼ ꓕꓯ ꓬꓲ ꓪꓽ ꓘꓶꓽ ꓥ ꓟꓲ ꓘꓳꓽ ꓓꓳ ꓟ ꓪꓴꓸ ꓠꓬꓲ ꓡꓳ ꓒꓱ ꓗꓪ ꓖꓲ ꓢꓲ ꓠꓬꓲ ꓬꓲ ꓪꓽ ꓟꓳꓼ ꓪꓴꓽ ꓤ ꓥ꓿ ꓮꓽ ꓘꓶꓸ ꓣꓳˍ ꓟ ꓤ ꓓꓰ ꓕꓲ ꓣꓳ ꓥꓯ ꓬꓲ ꓤ ꓠꓹ ꓔ ꓟ ꓟꓳꓼ ꓟ ꓕꓲ ꓐꓱ ꓥꓯ ꓬꓲ ꓟ ꓔꓯ ꓢꓲ ꓛꓲ ꓡꓰ ꓕꓱ ꓢꓲ ꓠꓬꓲ ꓔꓯꓹ ꓡ ꓥ꓿ ꓪꓴꓽ ꓢꓴ ꓢ ꓫꓵꓸ ꓥꓯ ꓢꓷꓸ ꓡꓰ ꓢꓲ ꓠꓬꓲ ꓟꓳꓼ ꓖꓳ ꓟ ꓔꓯ ꓮꓸ ꓫꓵꓹ ꓤ ꓠꓹ ꓟ ꓐꓱ ꓶ ꓬꓲ ꓠꓬꓲ ꓤ ꓤ ꓓꓰ ꓔꓯ ꓖꓳ ꓡꓱ ꓐꓯˍ ꓥ꓿ ꓖꓳ ꓡꓱ ꓐꓯ ꓥ ꓟꓲ ꓤ ꓓꓰ ꓥꓯ ꓬꓲ ꓟ ꓔꓯ ꓟꓳꓼ ꓖꓴ ꓟꓴ ꓢꓲˍ ꓟ ꓪꓴꓸ ꓠꓬꓲ ꓬꓲ ꓟ ꓤ ꓤ ꓖꓳ ꓡꓱ ꓔꓯꓹ ꓡ ꓥ꓿ ꓖꓳ ꓕꓯ ꓬꓲ ꓪꓽ ꓢ ꓫꓵꓸ ꓥꓯ ꓤ ꓓꓰ ꓔꓯ ꓓꓰꓽ ꓮꓽ ꓘꓶꓸ ꓠꓴ ꓡ ꓟ ꓔꓯ ꓙꓳˍ ꓟ ꓪꓴꓸ ꓠꓬꓲ ꓬꓲ ꓪꓽ ꓜꓴꓻ ꓔꓲ ꓫꓵꓽ ꓫꓵꓽ ꓖꓪ ꓙꓱ ꓧꓪ ꓥ꓿ ꓤ ꓪꓴꓽ ꓟꓲꓽ ꓦꓲ ꓥꓯ ꓬꓲ ꓠꓬꓲ ꓤ ꓟꓶꓽ ꓦ ꓔꓯ ꓟꓶꓽ ꓦ ꓮꓽ ꓘꓶꓸ ꓜꓰꓼ ꓡ ꓠꓹ ꓟ ꓐꓱ ꓖꓳ ꓡꓱ ꓬꓲꓼ ꓝꓸ ꓥ꓿ ꓖꓳ ꓕꓯ ꓟꓶꓽ ꓦ ꓥ ꓟꓲ ꓮꓽ ꓘꓶꓸ ꓜꓰꓼ ꓡ ꓢꓲ ꓠꓬꓲ ꓬꓲ ꓪꓽ ꓜꓴꓻ ꓥ ꓟꓲ ꓮꓸ ꓫꓵ ꓒ ꓡꓰ ꓟꓳꓼ ꓥ ꓟꓲ ꓮꓸ ꓫꓵ ꓒ ꓡꓰ ꓪ꓿ ꓖꓳ ꓕꓯ ꓐꓹ ꓟ ꓤ ꓪꓴꓽ ꓥꓯ ꓝꓮꓲ ꓕꓲ ꓧꓪ ꓬꓲ ꓠꓬꓲ ꓤ ꓟꓶꓽ ꓞꓹ ꓔꓯ ꓟꓶꓽ ꓞꓹ ꓐ ꓡ ꓝꓲ ꓐꓰ ꓖꓳ ꓡꓱ ꓬꓲꓼ ꓝꓸ ꓡꓳ꓿ ꓖꓳ ꓕꓯ ꓟꓶꓽ ꓞꓹ ꓥ ꓟꓲ ꓮꓽ ꓘꓶꓸ ꓐ ꓡ ꓢꓲ ꓠꓬꓲ ꓬꓲ ꓪꓽ ꓡꓲ ꓫꓵꓸ ꓮꓽ ꓙꓵ ꓬꓲ ꓞꓲꓽ ꓥ ꓟꓲ ꓮꓸ ꓫꓵ ꓛꓱꓽ ꓡꓱ ꓖꓴ ꓪ꓿ ꓟꓳꓼ ꓔꓯ ꓥ ꓟꓲ ꓟꓶꓽ ꓞꓹ ꓗꓪ ꓡꓱꓸ ꓦ ꓕꓯ ꓟꓳꓼ ꓥ ꓟꓲ ꓛꓱꓽ ꓡꓱ ꓪ꓿ ꓮꓽ ꓙꓽ ꓟꓶ ꓕꓯ ꓟꓲꓽ ꓦꓲ ꓥꓯ ꓮꓽ ꓘꓶꓸ ꓙꓶꓼ ꓡ ꓟ ꓪꓴꓸ ꓠꓬꓲ ꓤ ꓓꓰ ꓥꓯ ꓬꓲ ꓟ ꓔꓯ ꓔꓯꓹ ꓬꓲꓼ ꓓꓴ ꓟꓳꓼ ꓡꓱꓸ ꓦ ꓟ ꓕꓱ ꓟ ꓥꓯ ꓟꓲꓽ ꓦꓲ ꓡꓰ ꓮꓸ ꓫꓵ ꓙꓶꓼ ꓔꓯꓹ ꓡꓰ ꓪ꓿ ꓪꓴꓽ ꓟ ꓢ ꓫꓵꓸ ꓥꓯ ꓬꓲ ꓪꓽ ꓢ ꓫꓵꓸ ꓖꓪ ꓙꓱꓼ ꓧꓪ ꓟ ꓮꓽ ꓙꓵ ꓓꓰ ꓡꓰ ꓑꓸ ꓡꓰ ꓟ ꓪꓴꓸ ꓠꓬꓲ ꓬꓲ ꓪꓽ ꓢ ꓫꓵꓸ ꓥꓯ ꓮꓽ ꓘꓶꓸ ꓗꓸ ꓛꓲ ꓥ ꓟ ꓥ ꓡꓳ꓿ ꓝꓮꓲ ꓤ ꓓꓰ ꓕꓲ ꓣꓳ ꓥꓯ ꓬꓲ ꓟ ꓔꓯ ꓟꓳꓼ ꓟꓽ ꓔꓯꓹ ꓪ ꓟ ꓪꓴꓸ ꓠꓬꓲ ꓤ ꓓꓰ ꓕꓲ ꓣꓳ ꓥꓯ ꓠꓲꓹ ꓟ ꓫꓸ ꓥꓶ ꓔꓬ ꓟ ꓥ ꓡꓳ꓿ ꓟꓲꓽ ꓟꓲ ꓟꓲꓽ ꓦꓲ ꓟꓶꓽ ꓦ ꓕꓲ ꓢ ꓫꓵꓸ ꓟ ꓥꓯ ꓠꓲꓹ ꓟ ꓟꓽ ꓙꓵꓻ ꓙꓵꓻ ꓟ ꓪꓴꓸ ꓠꓬꓲ ꓬꓲ ꓪꓽ ꓜꓴ ꓠꓲꓹ ꓟ ꓟꓽ ꓙꓵꓻ ꓟ ꓡꓰ ꓐꓰ ꓮ ꓟꓶ ꓣꓳ ꓟꓲ ꓠꓲ ꓗꓪ ꓢꓯꓸ ꓔꓬ ꓟ ꓔꓴ ꓤ ꓔꓴ ꓤ ꓮꓽ ꓙꓵ ꓢꓴ ꓥꓯ ꓬꓲ ꓪꓽ ꓔꓯ ꓝꓴꓲ ꓓꓰꓺ ꓟ ꓟꓽ ꓦ ꓦ ꓬꓲ ꓪꓽ ꓔꓯ ꓖꓳ ꓡꓱ ꓐꓯ ꓟ ꓥ ꓡꓳ꓿ ꓟꓶꓽ ꓦ ꓜꓯꓼ ꓥ ꓟꓲ ꓟꓶꓽ ꓦ ꓜꓯꓼ ꓠꓬꓲ ꓝꓲ ꓟꓶꓽ ꓦ ꓥ ꓟꓲ ꓟꓽ ꓜꓯꓼ ꓡ ꓖꓳ ꓡꓱ ꓐꓯ ꓟ ꓥꓳ꓿ ꓟꓶꓽ ꓞꓹ ꓐ ꓡ ꓕꓯ ꓐꓰ ꓥ ꓟꓲ ꓟꓶꓽ ꓞꓹ ꓥ ꓠꓬ ꓘꓶꓸ ꓞꓹ ꓐꓰ ꓟꓲ ꓠꓬ ꓘꓶꓸ ꓐ ꓡ ꓟꓶꓽ ꓞꓹ ꓥ ꓟꓲ ꓟꓽ ꓕꓲ ꓡ ꓟꓽ ꓐ ꓡ ꓖꓳ ꓡꓱ ꓐꓯ ꓟ ꓥꓳ꓿ ꓝꓮꓲ ꓟꓲꓽ ꓦꓲ ꓙꓶꓼ ꓕꓯ ꓡ ꓐꓰ ꓥ ꓟꓲ ꓟꓲꓽ ꓦꓲ ꓠꓬ ꓮ ꓠꓬꓲ ꓟꓽ ꓠꓬꓲ ꓔꓲ ꓙꓶꓼ ꓡꓳ ꓫꓵꓽ ꓟꓲꓽ ꓦꓲ ꓗꓷ ꓟꓽ ꓙꓶꓼ ꓡ ꓖꓳ ꓡꓱ ꓐꓯ ꓟ ꓥ ꓡꓳ꓿ ꓦ ꓐ ꓛꓲ ꓥꓯ ꓠꓲꓹ ꓟ ꓮꓽ ꓘꓶꓸ ꓙꓲˍ ꓟ ꓪꓴꓸ ꓠꓬꓲ ꓟꓲ ꓠꓯ ꓗꓪ ꓔꓬ ꓟ ꓞꓳ ꓤ ꓥ ꓕ ꓑꓳꓸ ꓥꓯ ꓬꓲ ꓔꓯ ꓓꓳꓽ ꓟꓳꓸ ꓫꓱꓸ ꓖꓶˍ ꓟ ꓥ ꓡꓳ꓿ ꓦ ꓣꓵ ꓕꓯ ꓦ ꓐ ꓛꓲ ꓟꓽ ꓡꓬ ꓟꓽ ꓡꓬ ꓟ ꓡꓰ ꓐꓰ ꓟꓲ ꓠꓯ ꓗꓪ ꓔꓬ ꓟ ꓞꓳ ꓤ ꓮꓽ ꓙꓵ ꓥꓯ ꓟꓲ ꓟꓲ ꓥꓯ ꓦ ꓣꓵ ꓥ ꓡꓳ꓿ ꓦ ꓐ ꓛꓲ ꓥꓯ ꓟꓽ ꓕꓲ ꓡ ꓐꓰ ꓖꓳ ꓡꓱ ꓢꓷꓸ ꓗꓴꓸ ꓔ ꓟ ꓥ ꓡꓳ꓿ ꓦ ꓡꓴ ꓕꓯ ꓥ ꓟꓲ ꓠꓬꓲꓸ ꓠꓬꓲ ꓥꓯ ꓦ ꓡꓴ ꓥ ꓡꓳ꓿ ꓮꓽ ꓘꓶꓸ ꓗꓸ ꓛꓲˍ ꓟ ꓔꓯ ꓥꓯ ꓓꓳꓽ ꓟꓳꓸ ꓫꓱꓸ ꓖꓶˍ ꓟ ꓥ ꓡꓳ꓿ ꓢꓴ ꓕꓲ ꓣꓳ ꓐꓱ ꓶ ꓬꓲ ꓪꓽ ꓔꓯ ꓙꓲ ꓖꓴ ꓙꓳ ꓠꓹ ꓟ ꓣꓳ ꓬꓲ ꓢꓲ ꓠꓬꓲ ꓣꓳ ꓠꓲꓹ ꓗꓪ ꓙꓳˍ ꓟ ꓟꓽ ꓙꓲˍ ꓟ ꓠꓲꓹ ꓟ ꓥ ꓕ ꓑꓳꓸ ꓔꓯ ꓣꓳ ꓡꓳ ꓗꓷ ꓢꓲ ꓠꓬꓲ ꓙꓲˍ ꓟ ꓠꓯꓸ ꓗꓪ ꓣꓳ ꓢꓯꓼ ꓕꓴ ꓖꓲ ꓡꓯ ꓐꓰ ꓠꓬꓲꓸ ꓠꓬꓲ ꓕꓲ ꓗꓪ ꓛꓲ ꓙꓳ ꓦ ꓢꓯꓼ ꓠꓲ ꓥ ꓡꓳ꓿ ꓘꓳ ꓣꓴ ꓙ ꓢꓴ ꓔꓯ ꓮꓽ ꓘꓶꓸ ꓫꓸ ꓟꓳ ꓪ꓿ ꓥꓪ ꓥꓯ ꓚꓬ ꓢꓲ ꓔ ꓠꓽ ꓣꓳ ꓥꓳ꓿